ꓢꓲ ꓒꓽ ꓠꓯꓸꓼ ꓗꓪ ꓠꓲꓹ ꓠꓵˍ ꓟ ꓣꓳ ꓡꓲ-ꓢꓴ ꓬꓲꓼ ꓤ ꓠꓬꓲ ꓤ ꓐꓴ ꓔꓯ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓪꓴ-ꓢ ꓠꓲꓹ ꓡꓶꓽ ꓗꓪ ꓐꓰ ꓦ ꓡꓱ ꓗꓴꓸ ꓠꓹ ꓟ ꓐꓱ ꓶ꓾ ꓪꓴ-ꓢ ꓠꓲꓹ ꓡꓶꓽ ꓗꓪ ꓐꓰ ꓐꓹ ꓐ ꓪꓴ-ꓢ ꓔꓯ ꓛꓴ ꓔꓲ ꓗꓴꓸ ꓠꓹ ꓟ ꓐꓱ ꓶ꓾ ꓟꓳ-ꓫꓲ ꓦꓬꓼ ꓠꓬꓲ ꓗꓪ ꓬꓲ-ꓢꓷ-ꓡꓰ ꓐꓴ ꓔꓯ ꓛꓴ ꓔꓲ ꓓꓴ ꓞꓲ ꓟ ꓖꓶ ꓔ ꓟ ꓘꓴꓽ ꓠꓯꓸꓼ ꓗꓪ ꓐꓰ ꓮꓽ ꓘꓶꓸ ꓬꓳꓸ ꓚꓬꓹ ꓟ ꓛꓴ ꓔꓲ ꓓꓴ ꓥꓪꓽ ꓟ ꓔꓯ ꓣꓴ ꓢꓲ ꓠꓲ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓥ ꓟꓲ ꓪꓴ-ꓢ ꓠꓲꓹ ꓡꓶꓽ ꓗꓪ ꓐꓰ ꓛꓴ ꓔꓲ ꓢꓲ ꓠꓲ ꓐꓹ ꓐ ꓪꓴ-ꓢ ꓔꓯ ꓠꓲꓹ ꓘꓪ ꓫꓵ ꓝꓲˍ ꓟ ꓪꓴ-ꓢ ꓦ ꓡꓱ ꓢꓴ ꓒꓲꓼ ꓡ ꓠꓹ ꓟ ꓐꓱ ꓶ꓾ ꓙꓱ ꓙꓱ ꓗꓪ ꓐꓰ ꓟꓽ ꓧꓹ ꓬꓰ ꓠꓹ ꓟ ꓐꓱ ꓶ ꓔꓶ ꓙꓰ ꓣꓴ ꓢꓲ ꓠꓲ ꓬꓲꓼ ꓠꓬꓲꓸ ꓢꓯꓼ ꓖꓶ ꓩꓴ ꓡ ꓡꓳ꓿ ꓛꓴ ꓔꓲ ꓓꓴ ꓮꓽ ꓙꓵ ꓡꓰ ꓠꓬ ꓬꓰ-ꓢꓴ ꓔꓯ ꓖꓴ ꓔ ꓟ ꓟꓸ ꓟꓲ ꓥ ꓡꓳ꓿ ꓟꓶ ꓔꓶꓸ ꓦꓲ ꓗꓪ ꓑ ꓫꓬꓼ ꓐꓴ ꓜꓲꓼ ꓡ ꓟ ꓕꓱ ꓟ ꓠꓬ ꓠꓬꓲꓸ ꓠꓬꓲ ꓣꓳ ꓦ ꓡꓱ ꓢꓴ ꓘꓴ ꓜꓲ ꓞꓳ ꓗꓪ ꓜꓲꓼ ꓡ ꓟ ꓔꓯ ꓔꓯꓺ ꓔ ꓟ ꓥ ꓡꓳ꓿ ꓘꓶꓽ ꓫꓵꓼ ꓡꓰ ꓟꓸ ꓟꓲ ꓕꓱ ꓟ ꓠꓬ ꓶꓻ ꓥꓳꓽ ꓡꓰ ꓐꓰ ꓥ ꓡꓳ꓿ ꓖꓳ ꓡꓱ ꓥ ꓟꓲ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓠꓬ ꓬꓲ ꓐꓲ ꓕꓱ ꓡꓱ ꓒꓲꓼ ꓡ ꓟ ꓥ ꓡꓳ꓿ ꓣꓳ ꓖꓳ ꓓꓱ ꓕꓱ ꓟ ꓠꓬ ꓐꓹ ꓐ ꓪꓴ-ꓢ ꓔꓲꓸˍ ꓟ ꓖꓳ ꓓꓱ ꓥ ꓡꓳ꓿ ꓖꓳ ꓟ ꓑꓳꓸ ꓓꓴ ꓪꓴ-ꓢ ꓔꓲꓸˍ ꓟ ꓣꓳ ꓦ ꓖꓳ ꓓꓱ ꓠꓲꓹ ꓟ ꓔꓯ ꓪꓴ-ꓢ ꓠꓲꓹ ꓡꓶꓽ ꓗꓪ ꓐꓰ ꓪꓴꓸ ꓓꓵ ꓕꓱ ꓗꓴꓸ ꓠꓹ ꓟ ꓐꓱ ꓶ꓾ ꓣꓳ ꓠꓬ ꓮ ꓡꓲ ꓐꓰ ꓛꓴ ꓔꓲ ꓠꓹ ꓟ ꓐꓱ ꓶ ꓢꓳ ꓣꓴ ꓡꓯ꓿ ꓬꓲ ꓧꓪꓽ ꓧꓪꓽ ꓐꓹ ꓐ ꓪꓴ-ꓢ ꓡꓰ ꓓꓰꓽˍ ꓟ ꓠꓻ ꓐꓽ ꓕꓲ ꓛꓴ ꓔꓲ ꓓꓴ ꓠꓬ ꓕꓲ ꓟꓳꓽ ꓡꓰ ꓛꓴ ꓔꓲ ꓓꓴ ꓐꓰ ꓐꓯ ꓔ ꓡꓳ꓿ ꓣꓳ ꓬꓲꓻ ꓟꓶ ꓥꓳꓽ ꓗꓪ ꓐꓰ ꓠꓬ ꓕꓲ ꓘꓹ ꓡꓰ ꓛꓴ ꓔꓲ ꓓꓴ ꓐꓰ ꓐꓯ ꓔ ꓡꓳ꓿ ꓠꓴ ꓪꓽ ꓥꓪ ꓔꓯ ꓛꓴ ꓔꓲ ꓠꓲꓹ ꓫꓵˍ ꓠꓬ ꓐꓰ ꓐꓯ ꓔ ꓟ ꓑꓳꓸ ꓓꓴ ꓚꓲ ꓛꓬ ꓠꓬ ꓐꓹ ꓐ ꓪꓴ-ꓢ ꓔꓯ ꓦ ꓡꓱ ꓠꓲꓹ ꓫꓵˍ ꓥ ꓟꓲ ꓓ ꓡꓳ꓿ ꓟꓽ ꓦ ꓡꓱ ꓠꓲꓹ ꓫꓵˍ ꓥ ꓟꓲ ꓓ ꓡꓳ꓿ ꓚꓲ ꓛꓬ ꓠꓲꓹ ꓟ ꓥ ꓡꓳ꓿ ꓐꓹ ꓐ ꓪꓴ-ꓢ ꓡꓰ ꓜꓲꓽ ꓜꓲꓽ ꓐꓲꓹ ꓐꓲ ꓙꓵꓽ ꓗ ꓡꓰ ꓐꓰ ꓟꓽ ꓛꓴ ꓔꓲ ꓟꓽ ꓓ ꓐꓰ ꓟꓽ ꓓꓰꓽ ꓔ꓿ ꓖꓳ ꓟ ꓑꓳꓸ ꓓꓴ ꓠꓻ ꓐꓽ ꓕꓲ ꓣꓳ ꓢꓲ ꓓꓴ ꓠꓬ ꓚꓲ ꓛꓬ ꓠꓬ ꓐꓹ ꓐ ꓪꓴ-ꓢ ꓔꓯ ꓟꓽ ꓦ ꓡꓱ ꓠꓲꓹ ꓫꓵ ꓐꓰ ꓐꓯ ꓢꓲ ꓠꓲ ꓟꓽ ꓛꓴ ꓔꓲ ꓠꓲꓹ ꓫꓵ ꓐꓰ ꓐꓯ ꓢꓲ ꓠꓲ ꓢꓲ ꓣꓳ ꓠꓲ ꓐꓰ ꓐꓯ ꓕꓯ ꓠꓬ ꓟꓲ ꓠꓯ ꓗꓪ ꓥ ꓟꓲ ꓐꓯ ꓟꓴ ꓘꓶꓽ ꓪ ꓥꓳ꓿ ꓫꓵꓻ ꓖꓶ ꓗꓸ ꓗꓸ ꓠꓯꓸ ꓬꓯꓼ ꓕꓯ ꓥ ꓟꓲ ꓕꓲ ꓞꓲꓼ ꓕꓲ ꓒ ꓐꓯ ꓟꓴ ꓘꓶꓽˍ ꓟ ꓪ ꓥꓳ꓿ ꓕꓱ ꓟ ꓔꓯ ꓣꓳ ꓠꓬ ꓙꓳˍ ꓡꓳ꓿ ꓕꓱ ꓡꓱ ꓫꓵꓽ ꓐꓯ ꓟꓴ ꓘꓶꓽˍ ꓟ ꓗꓪ ꓐꓰ ꓡꓲꓹ ꓬꓰ ꓠꓲꓹ ꓫꓵˍ ꓡꓳ ꓐꓰ ꓐꓯ ꓕꓯ ꓠꓬ ꓬꓲ ꓧꓪꓽ ꓧꓪꓽ ꓐꓹ ꓐ ꓪꓴ-ꓢ ꓔꓯ ꓛꓴ ꓔꓲ ꓠꓲꓹ ꓫꓵˍ ꓡꓳ ꓐꓰ ꓐꓯ ꓟ ꓕꓱ ꓟ ꓔꓯ ꓢꓲ ꓣꓳ ꓠ ꓗꓹ ꓡꓳ꓿ ꓕꓱ ꓡꓱ ꓢꓲ ꓣꓳˍ ꓕꓯ ꓮ ꓡꓲ ꓐꓰ ꓛꓴ ꓔꓲ ꓠ ꓗꓹ ꓡꓳ꓿ ꓬꓲ ꓧꓪꓽ ꓧꓪꓽ ꓐꓹ ꓐ ꓪꓴ-ꓢ ꓡꓰ ꓓꓰꓽˍ ꓟ ꓗꓪ ꓐꓰ ꓣꓳ ꓠꓬ ꓛꓴ ꓔꓲ ꓠ ꓗꓹ ꓡꓳ꓿ ꓚꓲ ꓛꓬ ꓛꓴ ꓔꓲ ꓠꓲꓹ ꓫꓵˍ ꓟ ꓡꓰ ꓐꓰ ꓛꓴ ꓔꓲ ꓟꓽ ꓓ꓿ ꓬꓲ ꓧꓪꓽ ꓧꓪꓽ ꓐꓹ ꓐ ꓪꓴ-ꓢ ꓡꓰ ꓓꓰꓽˍ ꓟ ꓛꓴ ꓔꓲ ꓓꓴ ꓠꓬ ꓠꓻ ꓐꓽ ꓕꓲ ꓮꓸ ꓫꓵ ꓥ ꓡꓳ꓿ ꓮꓸ ꓠꓬꓲꓽ ꓕꓲ ꓘꓹ ꓐꓰ ꓐꓯ ꓔ ꓡꓳ꓿ ꓖꓳ ꓟ ꓑꓳꓸ ꓓꓴ ꓠꓬꓲꓸ ꓠꓬꓲ ꓣꓳ ꓦꓬꓼ ꓠꓬꓲ ꓗꓪ ꓠꓬ ꓪꓽ ꓘꓴ ꓦꓲ ꓙꓰ ꓠꓬ ꓮꓸ ꓠꓬꓲꓽ ꓕꓲ ꓘꓹ ꓠꓬ ꓣꓴ ꓔꓯꓹ ꓬꓰ ꓟꓽ ꓛꓲ꓿ ꓙꓱ ꓗꓹ ꓦꓬꓼ ꓠꓬꓲ ꓗꓪ ꓠꓬ ꓬꓲ-ꓢꓷ-ꓡꓰ ꓐꓴ ꓠꓬ ꓐꓹ ꓐ ꓪꓴ-ꓢ ꓔꓯ ꓛꓴ ꓔꓲ ꓠꓲꓹ ꓫꓵˍ ꓕꓯ ꓮꓸ ꓠꓬꓲꓽ ꓕꓲ ꓘꓹ ꓣꓴ ꓔꓯꓹ ꓬꓰˍ ꓡꓳ꓿ ꓮꓸ ꓠꓬꓲꓽ ꓕꓱ ꓟ ꓠꓬ ꓮꓸ ꓫꓵ ꓔꓯꓹ ꓔꓯꓹ ꓟ ꓥ ꓡꓳ꓿ ꓬꓰ-ꓢꓴ ꓢꓲ ꓒꓽ ꓔꓯ ꓔꓯꓹ ꓟ ꓥ ꓡꓳ꓿ ꓟ-ꓕꓲ꓾ ꓟ-ꓘꓴ꓾ ꓡꓴꓽ-ꓘꓹ꓾ ꓬꓳ-ꓦ ꓕꓳ ꓶ ꓡꓲ ꓑꓷꓽ ꓕꓱ ꓟ ꓗꓪ ꓡꓴꓽ-ꓘꓹ ꓕꓳ ꓶ ꓗꓪ ꓬꓰ-ꓢꓴ ꓢꓲ ꓒꓽ ꓠꓬ ꓟꓲ ꓠꓯ ꓕꓱ ꓟ ꓗꓪ ꓙ ꓣꓳꓽ ꓢꓲ ꓠꓲ ꓮꓸ ꓠꓬꓲꓽ ꓡꓰ ꓐꓰ ꓣꓳꓽ ꓐꓱ ꓶ ꓫꓵꓻ ꓙ ꓖꓴ ꓐꓰ ꓐꓯ ꓔ ꓟ ꓟꓳꓸ ꓙ ꓔ ꓟ ꓟꓸ ꓟꓲ ꓕꓳ ꓶ ꓑꓷꓽ ꓥ ꓡꓳ꓿ ꓖꓳ ꓟ ꓑꓳꓸ ꓓꓴ ꓮꓸ ꓠꓬꓲꓽ ꓕꓱ ꓟ ꓠꓬ ꓬꓰ-ꓢꓴ ꓔꓯ ꓖꓴˍ ꓟ ꓟꓸ ꓟꓲ ꓥ ꓡꓳ꓿ ꓬꓰ-ꓢꓴ ꓔꓯ ꓔꓯꓹ ꓟ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓚꓲ ꓛꓬ ꓠꓬ ꓬꓲꓻ ꓧꓪꓽ ꓧꓪꓽ ꓐꓹ ꓐ ꓪꓴ-ꓢ ꓔꓯ ꓪꓴꓸ ꓔꓴ ꓕꓱ ꓠꓲꓹ ꓫꓵˍ ꓡꓳ꓾ ꓛꓴ ꓔꓲ ꓠꓲꓹ ꓫꓵˍ ꓡꓳ꓾ ꓧꓳꓹ ꓡꓯꓽ ꓘꓳ ꓠꓲꓹ ꓫꓵˍ ꓡꓳ ꓐꓰ ꓐꓯ ꓕꓯ ꓠꓬ ꓬꓰ-ꓢꓴ ꓐꓰ ꓐꓯ ꓟ ꓕꓱ ꓟ ꓔꓯ ꓣꓳ ꓠꓬ ꓘꓳ ꓣꓴ ꓢꓲ ꓠꓲ ꓬꓰ-ꓢꓴ ꓟꓲ ꓗꓪ ꓐꓰ ꓪꓴꓸ ꓓꓵ ꓕꓱ ꓠ ꓗꓹ ꓡꓳ ꓐꓰ ꓠꓻ ꓐ ꓕꓲ ꓢꓯꓼ ꓖꓶ ꓠꓲꓹ ꓫꓵˍ ꓡꓳ꓿ ꓠꓻ ꓐ ꓠꓬꓲꓽ ꓗꓪ ꓐꓰ ꓢꓯꓼ ꓖꓶ ꓠꓲꓹ ꓫꓵˍ ꓟ ꓠꓬ ꓮꓸ ꓠꓬꓲꓽ ꓕꓱ ꓕꓲ ꓘꓹ ꓠꓬ ꓛꓬꓻ ꓖꓴ ꓟꓽ ꓙꓳ꓾ ꓕꓽ ꓓꓴ ꓓꓲ ꓓꓴ ꓟꓽ ꓙꓳˍ ꓟ ꓬꓲ ꓑꓸ ꓐꓰ ꓐꓯ ꓔ ꓡꓳ꓿ ꓖꓳ ꓟ ꓑꓳꓸ ꓓꓴ ꓠꓬꓲꓸ ꓠꓬꓲ ꓣꓳ ꓠꓬ ꓛꓬꓻ ꓖꓴ ꓙꓳˍ ꓡꓳ꓾ ꓕꓽ ꓓꓴ ꓓꓲ ꓓꓴ ꓙꓳˍ ꓡꓳ꓿ ꓟꓽ ꓐꓲ ꓜꓲꓼ꓿ ꓖꓳ ꓡꓱ ꓥ ꓟꓲ ꓬꓰ-ꓢꓴ ꓢꓲ ꓒꓽ ꓠꓬ ꓕꓽ ꓓꓴ ꓓꓲ ꓓꓴ ꓟꓽ ꓙꓳ ꓟ ꓐꓲ ꓜꓲꓼˍ ꓟ ꓬꓰ-ꓢꓴ ꓢꓲ ꓒꓽ ꓬꓲ ꓑꓸ ꓥ ꓡꓳ꓿ ꓖꓳ ꓟ ꓑꓳꓸ ꓓꓴ ꓠꓻ ꓐ ꓠꓬꓲꓽ ꓕꓱ ꓟ ꓥ ꓟꓲ ꓬꓰ-ꓢꓴ ꓢꓲ ꓒꓽ ꓔꓯ ꓣꓳ ꓠꓬ ꓪꓽ ꓪꓴꓽ ꓘꓳꓹ ꓓꓴ ꓥ ꓡꓳ꓿ ꓠꓻ ꓐ ꓢ ꓠꓬ ꓮꓸ ꓫꓵ ꓥ ꓡꓳ꓿ ꓮꓸ ꓠꓬꓲꓽ ꓕꓱ ꓕꓲ ꓘꓹ ꓔꓯ ꓣꓴ ꓔꓯꓹ ꓡ ꓖꓶ ꓗꓸ ꓠꓯꓸ ꓕꓯ ꓣꓴ ꓔꓯꓹ ꓡ ꓢꓴ ꓬꓲ ꓡꓯꓼ ꓒꓯꓹ ꓠꓬ ꓮꓸ ꓠꓬꓲꓽ ꓕꓯꓼ ꓢꓴ ꓗꓪ ꓙꓰ ꓩꓴ ꓗꓷ ꓢꓲ ꓠꓲ ꓔꓲ ꓒ ꓠꓬ ꓪꓽ ꓘꓴ ꓖꓶˍ ꓡꓳ꓿ ꓝꓴꓲ ꓮꓽ ꓙꓵ ꓡꓰ ꓠꓬ ꓮꓸ ꓠꓬꓲꓽ ꓕꓯꓼ ꓢꓴ ꓗꓪ ꓙꓰ ꓩꓴ ꓖꓶˍ ꓡꓳ꓿ ꓖꓳ ꓟ ꓡꓰ ꓐꓰ ꓠꓬꓲꓸ ꓠꓬꓲ ꓣꓳ ꓠꓬ ꓝꓴꓲ ꓙꓳ ꓢꓴ ꓥ ꓟꓲ ꓬꓰ-ꓢꓴ ꓔꓯ ꓙꓵꓻˍ ꓟ ꓗꓪ ꓐꓰ ꓬꓰ-ꓢꓴ ꓥꓪ ꓐꓱ ꓶ ꓫꓵꓻ ꓙˍ ꓡꓳ ꓐꓰ ꓐꓯˍ ꓟ ꓙꓵꓻˍ ꓟ ꓗꓪ ꓐꓰ ꓬꓰ-ꓢꓴ ꓠꓬ ꓣꓳ ꓝꓴꓲ ꓮꓽ ꓙꓵ ꓔꓯ ꓬꓲ ꓕꓯꓼ ꓢꓴ ꓗꓪ ꓟꓯꓻ ꓙꓽ ꓖꓶˍ ꓡꓳ꓿ ꓦ-ꓡꓱ-ꓡꓴ-ꓬ꓿ ꓕꓱ ꓟ ꓠꓬ ꓐꓹ ꓐ ꓪꓴ-ꓢ ꓣꓳ ꓔꓯ ꓖꓶˍ ꓟ ꓙꓵꓻ ꓙꓲ ꓥ ꓡꓳ꓿ ꓙꓵꓻ ꓙꓲ ꓕꓱ ꓟ ꓗꓪ ꓐꓰ ꓕꓽ ꓧꓹ ꓬꓰ ꓝꓲ ꓐꓰ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓣꓳ ꓐꓱ ꓶ ꓫꓵꓻ ꓙ ꓖꓶˍ ꓟ ꓡꓰ ꓐꓰ ꓖꓳ ꓦꓬꓼ ꓠꓬꓲ ꓗꓪ ꓥ ꓟꓲ ꓙꓵꓻ ꓗ ꓦꓬꓼ ꓠꓬꓲ ꓗꓪ ꓥ ꓟꓲ ꓮꓸ ꓠꓬꓲꓽ ꓕꓯꓼ ꓢꓴ ꓗꓪ ꓝꓴꓲ ꓕꓱ ꓟ ꓔꓯ ꓙꓰ ꓩꓴ ꓖꓶ ꓗꓸ ꓠꓯꓸ ꓕꓯ ꓮꓸ ꓠꓬꓲꓽ ꓕꓱ ꓟ ꓔꓯ ꓢꓰꓼ ꓩꓴ ꓖꓶˍ ꓡꓳ꓿ ꓬꓰ-ꓢꓴ ꓢꓲ ꓒꓽ ꓣꓳ ꓐꓱ ꓶ ꓫꓵꓻ ꓙ ꓩꓴ ꓖꓶˍ ꓡꓳ꓿ ꓝꓴꓲ ꓑꓶꓸ ꓓꓴ ꓣꓳ ꓝꓴꓲ ꓑꓶꓸ ꓓꓴ ꓡꓯꓼ ꓐꓳ ꓔꓴꓸ ꓓꓴ ꓗꓪ ꓫꓵꓻ ꓙ ꓩꓴ ꓖꓶˍ ꓡꓳ꓿ ꓮꓸ ꓠꓬꓲꓽ ꓕꓱ ꓟ ꓔꓯ ꓮ ꓢꓰꓼ ꓩꓴ ꓖꓶ ꓢꓲ ꓬꓲ ꓢꓱꓽ ꓕꓱ ꓟ ꓔꓯ ꓮ ꓗꓪ ꓣꓴ ꓔꓯꓹ ꓬꓰˍ ꓡꓳ꓿ ꓟꓶ ꓔꓶꓸ ꓦꓲ ꓘꓹ ꓘꓶꓽ ꓕꓴꓽ ꓒꓲꓼ ꓗꓪ ꓣꓴ ꓔꓯꓹ ꓬꓰ ꓢꓲ ꓠꓲ ꓛꓴ ꓔꓲ ꓩꓴ ꓖꓶˍ ꓡꓳ꓿ ꓢꓱꓽ ꓧꓪꓸ ꓖꓶ ꓩꓴ ꓖꓶˍ ꓡꓳ꓿ ꓬꓰ-ꓢꓴ ꓢꓲ ꓒꓽ ꓥ ꓟꓲ ꓣꓳ ꓐꓱ ꓶ ꓬꓲ-ꓢꓷ-ꓡꓰ ꓡꓳ ꓒꓱ ꓘꓴꓽ ꓠꓯꓸꓼ ꓗꓪ ꓐꓰ ꓓꓳ ꓬꓰ ꓢꓲ ꓠꓲ ꓬꓲ ꓐꓽ ꓗꓪ ꓬꓲ ꓠꓬ ꓣꓳ ꓐꓱ ꓶ ꓡꓯꓼ ꓐꓳ ꓔꓴꓸ ꓔꓴ ꓗꓪ ꓢꓱꓽ ꓧꓳꓸ ꓢꓲ ꓠꓲ ꓫꓵꓻ ꓙꓽ ꓖꓶˍ ꓡꓳ꓿ ꓖꓳ ꓟ ꓑꓳꓸ ꓓꓴ ꓬꓲ ꓢꓱꓽ ꓧꓳꓸ ꓖꓶˍ ꓟ ꓗꓪ ꓐꓰ ꓬꓲ ꓢꓱꓽ ꓔꓯ ꓣꓳ ꓓꓳꓻˍ ꓟ ꓗꓪ ꓐꓰ ꓬꓲ ꓔꓯ ꓙꓱꓽˍ ꓟ ꓗꓪ ꓐꓰ ꓣꓳ ꓠꓬ ꓢꓯꓼ ꓟꓬ ꓝꓲˍ ꓟ ꓡꓳ꓿ ꓐꓹ ꓐ ꓪꓴ-ꓢ ꓠꓲ ꓧꓳꓹ ꓡꓯꓽ ꓘꓳ ꓟꓶˍ ꓡꓳ꓿ ꓐꓹ ꓐ ꓪꓴ-ꓢ ꓠꓲꓹ ꓘꓪ ꓫꓵꓻˍ ꓟ ꓛꓴ ꓔꓲ ꓓꓴ ꓒꓲꓼ ꓡ ꓡꓳ꓿ ꓬꓰ-ꓢꓴ ꓟꓲ ꓗꓪ ꓐꓰ ꓣꓳ ꓠꓬ ꓐꓹ ꓐ ꓪꓴ-ꓢ ꓔꓯ ꓪꓴꓸ ꓓꓵ ꓕꓱ ꓠ ꓗꓹ ꓡꓳ꓿ ꓝꓮꓲ ꓬꓲ ꓗꓳꓹ ꓙꓰ ꓮꓸ ꓠꓬꓲꓽ ꓬꓲ ꓗꓳꓹ ꓙꓰ ꓕꓱ ꓟ ꓔꓯ ꓮꓽ ꓙꓵ ꓡꓰ ꓖꓴꓼ ꓦ ꓡꓳ ꓖꓶˍ ꓡꓳ꓿ ꓖꓳ ꓟ ꓡꓰ ꓐꓰ ꓬꓰ-ꓢꓴ ꓢꓲ ꓒꓽ ꓠꓬ ꓟꓴꓽ ꓗꓪ ꓗꓴꓷꓼ ꓗꓪ ꓬꓲ ꓙꓵꓽ ꓠꓲꓹ ꓕꓲ ꓗꓪ ꓬꓲ ꓙꓳˍ ꓟ ꓙꓵꓽ ꓪ ꓬꓲ ꓟꓲ ꓓꓳꓽ ꓬꓲ ꓪꓽ ꓠꓬꓲˍ ꓟ ꓮꓽ ꓙꓵ ꓡꓰ ꓔꓯ ꓬꓲ ꓗꓳꓹ ꓙꓰ ꓕꓱ ꓟ ꓔꓯ ꓡꓱꓸ ꓦ ꓖꓶ ꓢꓲ ꓟꓲ ꓠꓯ ꓕꓱ ꓟ ꓗꓪ ꓙ ꓣꓳ ꓢꓲ ꓠꓲ ꓣꓳ ꓐꓱ ꓶ ꓫꓵꓻ ꓙ ꓖꓶˍ ꓡꓳ꓿ ꓠꓬꓲꓸ ꓠꓬꓲ ꓣꓳ ꓥ ꓟꓲ ꓐꓹ ꓐ ꓪꓴ-ꓢ ꓔꓯ ꓪꓴꓸ ꓓꓵ ꓕꓲ ꓠꓲꓹ ꓐꓰ ꓐꓯ ꓕꓯ ꓠꓬ ꓥꓪ ꓢꓯꓸ ꓡꓳ꓾ ꓥꓪ ꓗꓴꓸ ꓡꓳ꓾ ꓥꓪ ꓓꓻ ꓡꓳ꓾ ꓥꓪ ꓔꓲ ꓖꓶ ꓡꓲꓸ ꓖꓶ ꓐ ꓡ ꓡꓳ ꓐꓰ ꓐꓯ ꓟ ꓟꓲ ꓓꓳꓽ ꓧꓪ ꓘꓶꓽ ꓘꓹ ꓟ ꓗꓪ ꓐꓰ ꓐꓹ ꓐ ꓪꓴ-ꓢ ꓔꓯ ꓪꓴꓸ ꓓꓵ ꓕꓱˍ ꓟ ꓪꓽ ꓘꓴ ꓦꓲ ꓙꓰˍ ꓟ ꓕꓽ ꓗꓷ ꓬꓰ ꓝꓲ꓿ ꓐꓹ ꓐ ꓪꓴ-ꓢ ꓠꓯꓸꓼ ꓗꓪ ꓣꓳ ꓠꓬ ꓙ ꓣꓳ ꓢꓲ ꓠꓲ ꓪꓴꓸ ꓓꓵ ꓕꓱ ꓠ ꓗꓹ ꓡꓳ ꓐꓰ ꓢꓯꓼ ꓖꓶ ꓠꓲꓹ ꓫꓵˍ ꓡꓳ꓿ ꓝꓮꓲ ꓮꓸ ꓠꓬꓲꓽ ꓪꓴꓸ ꓓꓵ ꓕꓱ ꓟ ꓔꓯ ꓓꓶ ꓩꓴ ꓗꓷˍ ꓡꓳ꓿ ꓣꓳ ꓪꓴꓸ ꓓꓵ ꓐꓰ ꓓꓵꓽ ꓙꓽ ꓚꓱꓹ ꓗꓪ ꓐꓰ ꓣꓳ ꓙꓽ ꓗꓴ ꓠꓲꓹ ꓢꓲ ꓠꓲꓹ ꓗꓪ ꓐꓰ ꓪꓴ-ꓢ ꓔꓯ ꓪꓴꓸ ꓓꓵ ꓕꓱ ꓓꓴ ꓟꓽ ꓗ꓿ ꓬꓰ-ꓢꓴ ꓢꓲ ꓒꓽ ꓐꓰ ꓐꓯˍ ꓟ ꓙꓽ ꓗꓴ ꓠꓲꓹ ꓢꓲ ꓒꓽ ꓬꓰ-ꓢꓴ ꓢꓲ ꓒꓽ ꓗꓪ ꓐꓰ ꓣꓳ ꓠꓬ ꓪꓴ-ꓢ ꓔꓯ ꓪꓴꓸ ꓓꓵ ꓕꓱ ꓓꓴ ꓥ ꓡꓳ꓿ ꓝꓮꓲ ꓬꓲ ꓢꓲꓽ ꓒꓬꓹ ꓠꓲꓹ ꓟ ꓮꓽ ꓙꓵ ꓪꓴꓻ ꓮꓽ ꓙꓵ ꓔꓯ ꓛꓲ ꓒꓯꓹ ꓡꓯꓼ ꓒꓯꓹ ꓔꓯ ꓥ ꓟꓲ ꓞꓲꓽ ꓢꓲ ꓠꓲ ꓮꓸ ꓔꓳꓸ ꓛꓴꓽ ꓩꓴꓽ ꓖꓶˍ ꓡꓳ꓿ ꓠꓬꓲꓸ ꓠꓬꓲ ꓣꓳ ꓠꓬ ꓪꓴ-ꓢ ꓔꓯ ꓦ ꓡꓱˍ ꓡꓳ ꓙꓱˍ ꓡꓳ ꓐꓰ ꓐꓯ ꓕꓯ ꓠꓬ ꓣꓳ ꓧꓪ ꓠꓲꓹ ꓡꓶ ꓛꓲ ꓒꓯꓹ ꓡꓯꓼ ꓒꓯꓹ ꓧꓪ ꓠꓲꓹ ꓡꓶ ꓗꓪ ꓐꓰ ꓙꓰ ꓠꓲꓹ ꓫꓵˍ ꓟ ꓬꓰ ꓠꓲꓹ ꓫꓵˍ ꓟ ꓣꓳ ꓠꓲꓹ ꓟ ꓓꓵꓽ ꓙꓽ ꓚꓱꓹ ꓢꓲꓽ ꓒꓬꓹ ꓮꓸ ꓙꓵ ꓔꓯ ꓣꓳ ꓠꓬ ꓢꓲꓽ ꓫꓬ ꓟꓲꓽ ꓪꓴ-ꓢ ꓐꓯ ꓘꓶꓽ ꓗꓪ ꓐꓰ ꓪꓴ-ꓢ ꓐꓯ ꓘꓶꓽ ꓠ ꓡꓳꓸ ꓢꓲ ꓢꓲꓽ ꓫꓬ ꓟꓲꓽ ꓬꓰ ꓢꓲ ꓠꓲ ꓢꓲꓽ ꓫꓬ ꓟ ꓦ ꓮꓸ ꓔꓳꓸ ꓗꓪ ꓐꓰ ꓣꓳ ꓠꓬ ꓦ ꓠꓲꓹ ꓡꓶꓽ ꓕꓱ ꓟ ꓔꓯ ꓛꓴ ꓢꓲ ꓠꓲ ꓦ ꓠꓲꓹ ꓡꓶꓽ ꓔꓯ ꓣꓳ ꓠꓬ ꓪꓴꓽ ꓡ ꓝꓲ ꓠ ꓗꓹ ꓡꓳ꓿ ꓬꓰ-ꓢꓴ ꓢꓲ ꓒꓽ ꓠꓬ ꓣꓳ ꓐꓱ ꓶ ꓡꓯꓼ ꓐꓳ ꓔꓶꓸ ꓓꓴ ꓗꓪ ꓟꓶ ꓞꓹ ꓟꓶ ꓡ ꓥꓳ ꓢꓲ ꓠꓲ ꓮꓸ ꓔꓳꓸ ꓛꓴꓻˍ ꓟ ꓡꓰ ꓐꓰ ꓬꓲ ꓠꓬ ꓣꓳ ꓐꓱ ꓶ ꓮꓽ ꓘꓶꓸ ꓫꓸ ꓙꓵ ꓢꓲ ꓠꓲ ꓫꓵꓻ ꓙ ꓗꓷꓳ꓿ ꓕꓱ ꓟ ꓠꓬ ꓣꓳ ꓐꓱ ꓶ ꓐꓹ ꓐ ꓪꓴ-ꓢ ꓟꓲꓸ ꓙꓬ ꓗꓪ ꓓꓵꓽ ꓬꓰ ꓠꓹ ꓟ ꓐꓱ ꓶ ꓐꓹ ꓐ ꓪꓴ-ꓢ ꓠꓲꓹ ꓘꓪ ꓫꓵ ꓓꓴ ꓛꓴ ꓔꓲ ꓓꓴ ꓬꓰ-ꓢꓴ ꓗꓪ ꓐꓰ ꓣꓳ ꓪ ꓟ ꓥ ꓡꓳ꓿ ꓖꓳ ꓟ ꓑꓳꓸ ꓓꓴ ꓠꓴ ꓢꓯꓼ ꓕꓵꓼˍ ꓟ ꓗꓪ ꓐꓰ ꓪ ꓟ ꓟꓽ ꓥ꓾ ꓠꓴ ꓟꓲ ꓓꓳꓽ ꓧꓪ ꓟꓽ ꓛꓵ ꓘꓶꓽ ꓘꓹ ꓟꓽ ꓛꓵ꓾ ꓠꓴ ꓙꓽ ꓗꓴ ꓠꓲꓹ ꓢꓲ ꓠꓲꓹ ꓗꓪ ꓐꓰ ꓪ ꓟ ꓟꓽ ꓥ꓾ ꓬꓰ-ꓢꓴ ꓐꓰ ꓐꓯˍ ꓟ ꓣꓳ ꓐꓱ ꓶ ꓫꓵꓻ ꓙꓽˍ ꓟ ꓗꓪ ꓐꓰ ꓣꓳ ꓐꓱ ꓶ ꓙ ꓣꓳˍ ꓟ ꓗꓪ ꓐꓰ ꓣꓳ ꓐꓱ ꓶ ꓫꓵꓻ ꓙ ꓢꓴꓽ ꓧꓪꓸ ꓖꓶˍ ꓟ ꓗꓪ ꓐꓰ ꓠꓬꓲꓸ ꓠꓬꓲ ꓣꓳꓽ ꓠꓬ ꓢꓯꓼ ꓟꓬ ꓝꓸ ꓟꓶˍ ꓟ ꓥ ꓡꓳ꓿ ꓕꓱ ꓡꓱ ꓫꓵꓽ ꓙꓱꓽ ꓙꓱꓽ ꓗꓪ ꓐꓰ ꓬꓰ-ꓢꓴ ꓔꓯ ꓣꓳꓽ ꓪꓽ ꓪꓴꓽ ꓘꓳ ꓢꓲ ꓐꓹ ꓐ ꓪꓴ-ꓢ ꓔꓯ ꓪꓴꓸ ꓓꓵ ꓕꓱ ꓠꓲ ꓐꓰ ꓐꓯ ꓕꓯ ꓠꓬ ꓐꓹ ꓐ ꓪꓴ-ꓢ ꓠꓲꓹ ꓘꓪ ꓫꓵˍ ꓡꓳ꓿ ꓠꓴ ꓔꓯ ꓕꓲ ꓞꓲꓼ ꓕꓲ ꓑ ꓢꓯꓼ ꓟꓬ ꓥ ꓟꓲ ꓝꓸ ꓖꓶˍ ꓥꓳ꓿ ꓕꓱ ꓟ ꓠꓬ ꓐꓹ ꓐ ꓪꓴ-ꓢ ꓡꓰ ꓓꓰꓽˍ ꓟ ꓙꓱꓽ ꓙꓱꓽ ꓥ ꓡꓳ꓿ ꓙꓱꓽ ꓙꓱꓽ ꓕꓱ ꓟ ꓗꓪ ꓐꓰ ꓠꓴ ꓕꓽ ꓧꓹ ꓬꓰ ꓝꓲ ꓐꓰ ꓢꓯꓼ ꓖꓶ ꓠꓲꓹ ꓫꓵˍ ꓡꓳ꓿ ꓮꓸ ꓠꓬꓲ ꓕꓱ ꓟ ꓔꓯ ꓛꓴ ꓔꓲꓹˍ ꓕꓯ ꓧꓪꓽ ꓮꓸ ꓔꓬ ꓤ ꓤꓶꓻ ꓔ ꓬꓰ ꓠꓲ꓾ ꓛꓲ ꓒꓯꓹ ꓮꓸ ꓔꓬ ꓤ ꓤꓶꓻ ꓔ ꓬꓰ ꓠꓲ ꓐꓰ ꓬꓰ ꓟꓽ ꓓ꓿ ꓕꓲ ꓘꓹ ꓡꓰ ꓔꓯ ꓛꓴ ꓔꓲ ꓠ ꓗꓹ ꓡꓳ꓿ ꓖꓳ ꓟ ꓑꓳꓸ ꓓꓴ ꓠꓴ ꓠꓬ ꓬꓲ ꓚꓵ ꓟ ꓪꓴ-ꓢ ꓔꓯ ꓪꓴꓸ ꓓꓵ ꓕꓱ ꓠꓲꓹ ꓫꓵˍ ꓡꓳ꓿ ꓬꓲ ꓚꓵ ꓟ ꓪꓴ-ꓢ ꓔꓯ ꓙꓱꓻˍ ꓡꓳ ꓐꓰ ꓐꓯ ꓕꓯ ꓠꓬ ꓠꓴ ꓦ ꓖꓳ ꓓꓱ ꓠꓲꓹ ꓟ ꓢꓯꓼ ꓪꓽ ꓙꓳˍ ꓟ ꓮꓽ ꓙꓵ ꓗꓪ ꓐꓰ ꓢꓯꓼ ꓕꓵꓼ ꓢꓲ ꓠꓲ ꓛꓴ ꓔꓲ ꓠ ꓗꓹ ꓡꓳ꓿ ꓧꓪꓽ ꓠꓲꓹ ꓡꓶꓽ ꓐꓰ ꓐꓯ ꓢꓲ ꓠꓲ ꓠꓴ ꓮꓸ ꓔꓬ ꓤꓶꓻ ꓔ ꓟꓽ ꓓ꓿ ꓠꓬꓲꓸ ꓠꓬꓲ ꓣꓳꓽ ꓠꓬ ꓦ ꓖꓳ ꓓꓱ ꓠꓲꓹ ꓟ ꓮꓽ ꓙꓵ ꓛꓴ ꓔꓲ ꓢꓲ ꓠꓲ ꓪꓴ-ꓢ ꓠꓲꓹ ꓡꓶꓽ ꓗꓪ ꓐꓰ ꓐꓹ ꓐ ꓪꓴ-ꓢ ꓠꓯꓸꓼ ꓗꓪ ꓬꓰ-ꓢꓴ ꓟꓲ ꓗꓪ ꓐꓰ ꓓꓵꓽ ꓬꓰ ꓠꓲ꓾ ꓬꓰ-ꓢꓴ ꓟꓲ ꓗꓪ ꓐꓰ ꓬꓰ-ꓢꓴ ꓠꓯꓸꓼ ꓗꓪ ꓐꓰ ꓣꓳꓽ ꓠꓬ ꓐꓹ ꓐ ꓪꓴ-ꓢ ꓔꓯ ꓛꓴ ꓔꓲ ꓠꓲ ꓐꓰ ꓐꓯ ꓕꓯ ꓠꓬ ꓠꓴ ꓛꓴ ꓔꓲ ꓓꓴ ꓮꓽ ꓙꓵ ꓡꓰ ꓠꓬ ꓐꓹ ꓐ ꓪꓴ-ꓢ ꓟꓲꓸ ꓙꓬ ꓗꓪ ꓮꓽ ꓘꓶꓸ ꓙꓲˍ ꓟ ꓫꓴ ꓠꓴ ꓐꓹ ꓐ ꓪꓴ-ꓢ ꓠꓲꓹ ꓘꓪ ꓫꓵˍ ꓟ ꓛꓴ ꓔꓲ ꓓꓴ ꓒꓲꓼ ꓡ ꓥꓳ ꓐꓰ ꓪꓴ-ꓢ ꓐꓯ ꓘꓶ ꓠꓸ ꓐ ꓕꓲ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿